ꓮꓽ ꓙꓵ ꓢꓴ ꓧꓪ ꓧꓪ ꓣꓳ ꓟꓲ ꓠꓯ ꓞꓳ ꓤ ꓕꓲ ꓣꓳ ꓛꓳ ꓕꓲ ꓣꓳ ꓘꓴ ꓠꓲꓹ ꓗꓪ ꓠꓲꓹ ꓠꓴ ꓡꓰ ꓘꓪ ꓟ ꓠꓴ ꓠꓲꓹ ꓢꓷꓸ ꓡꓰ ꓘꓪ ꓟ ꓢꓷꓸ ꓠꓲꓹ ꓕꓱ ꓟ ꓥꓯ ꓟꓽ ꓐꓲ ꓜꓲ꓿ ꓕꓲ ꓣꓳ ꓛꓳ ꓕꓲ ꓣꓳ ꓠꓯꓸ ꓘꓴ ꓗꓪ ꓓꓴꓽˍ ꓟ ꓕꓲ ꓣꓳ ꓙꓲˍ ꓟ ꓔꓯ ꓡꓳꓸ ꓢꓲ ꓠꓬꓲ ꓣꓳ ꓠꓲꓹ ꓠꓴˍ ꓡꓳ꓿ ꓕꓱ ꓟ ꓔꓯ ꓡꓳꓸ ꓢꓲ ꓠꓬꓲ ꓕꓲ ꓣꓳ ꓛꓳ ꓕꓲ ꓣꓳ ꓢꓷꓸ ꓡꓰ ꓘꓪ ꓡꓳ꓿ ꓕꓱ ꓕꓲ ꓣꓳ ꓥꓯ ꓠꓲꓹ ꓟ ꓙꓲˍ ꓡꓳ꓿ ꓕꓱ ꓕꓲ ꓣꓳ ꓟ ꓥꓯ ꓥꓪ ꓛꓳ ꓒꓯꓹ ꓬꓰ ꓠꓯꓹ ꓡꓳ ꓐꓰ ꓓꓴꓽ ꓙꓽ ꓢꓲ ꓠꓬꓲ ꓕꓱ ꓡꓱ ꓐꓰ ꓢꓲ ꓫꓬ ꓟꓲ ꓙꓳˍ ꓡꓳ꓿ ꓕꓱ ꓕꓲ ꓣꓳ ꓥꓯ ꓐꓬꓽˍ ꓡꓳ꓿ ꓒꓬꓱꓽ ꓐꓰ ꓠꓲꓹ ꓐꓬꓽˍ ꓡꓳ꓿ ꓖꓳ ꓡꓱ ꓟ ꓑꓶꓸ ꓓꓴ ꓬꓲ ꓔꓯ ꓥꓪ ꓦꓲ ꓢꓲ ꓒꓽ ꓦꓲ ꓢꓲ ꓟ ꓢꓲˍ ꓥꓳ ꓐꓰ ꓕꓱ ꓡꓱ ꓐꓰ ꓐꓯ ꓢꓲ ꓢꓲˍ ꓟ ꓥꓯ ꓣꓳ ꓟꓲ ꓠꓲ ꓗꓪ ꓬꓲ ꓡꓲ ꓥ ꓡꓳ꓿ ꓖꓳ ꓡꓱ ꓠꓬꓲ ꓣꓳ ꓥꓯ ꓙꓲˍ ꓥꓳ ꓦ ꓥꓳ ꓐꓰ ꓐꓯ ꓢꓲ ꓢꓲ ꓔ ꓟ ꓡ ꓞꓳ ꓖꓳ ꓕꓲ ꓣꓳ ꓟ ꓘꓴ ꓠꓲꓹ ꓗꓪ ꓟꓽ ꓙꓲˍ ꓟ ꓕꓲ ꓐꓱ ꓕꓲ ꓙꓱ ꓐꓯ ꓠꓬ ꓟꓽ ꓐꓲ ꓜꓲˍ ꓟ ꓣꓳ ꓟꓳˍ ꓕꓯ ꓕꓲ ꓐꓱ ꓟ ꓥꓯ ꓡꓳ ꓒꓲ ꓠꓲꓹ ꓫꓵˍ ꓡꓳ꓿ ꓕꓲ ꓣꓳ ꓛꓳ ꓕꓲ ꓣꓳ ꓠꓲꓹ ꓠꓴ ꓡꓰ ꓧꓳ ꓐꓰ ꓐꓯ ꓥ ꓟꓲ ꓬꓲ ꓙꓲ ꓮ ꓟꓬꓹ ꓖꓴ ꓡꓰˍ ꓕꓯ ꓬꓲ ꓥꓳ ꓡꓳꓸ ꓔ ꓟ ꓡꓰ ꓐꓰ ꓟꓽ ꓥ ꓕꓯ ꓬꓲ ꓓꓴꓽ ꓙꓽ ꓔ ꓟ ꓡꓰ ꓐꓰ ꓟꓽ ꓥ ꓕꓯ ꓬꓲ ꓥꓯ ꓡꓳ ꓗꓷ ꓠꓹ ꓟ ꓮ ꓡꓲ ꓫꓵ ꓪꓴ-ꓢ ꓟꓲꓽ ꓙꓰ ꓗꓪ ꓪꓴꓽ ꓘꓶꓽ ꓖꓶ ꓥ ꓟꓲ ꓡꓳ ꓗꓷ ꓫꓵ ꓮ ꓟꓬꓹ ꓙꓳˍ ꓡꓳ꓿ ꓮꓸ ꓫꓵ ꓑꓶꓸ ꓓꓴ ꓥ ꓡ ꓟꓲ ꓠꓯ ꓞꓳ ꓤ ꓠꓴ ꓠꓲꓹ ꓥꓯ ꓟꓽ ꓐꓲ ꓜꓲ ꓟꓽ ꓐꓲ ꓜꓲˍ ꓟ ꓡꓰ ꓐꓰ ꓟꓽ ꓞꓲ ꓚꓲ ꓛꓬ ꓐꓱ ꓶˍ ꓡꓰ ꓓꓴꓽ ꓙꓽ ꓫꓵ ꓮ ꓟꓬꓹ ꓙꓳˍ ꓡꓳ꓿ ꓤ ꓫꓱꓸ ꓤ ꓠꓴ ꓐꓱ ꓶ ꓟꓽ ꓓꓴꓽ ꓙꓽ ꓚꓲ ꓛꓬ ꓐꓱ ꓶˍ ꓡꓰ ꓓꓴꓽ ꓙꓽ ꓢꓲ ꓠꓬꓲ ꓮꓽ ꓙꓵ ꓔꓯ ꓡꓳ ꓗꓷ ꓢꓲ ꓠꓱꓸ ꓐꓯ ꓬꓲ ꓫꓵ ꓧꓪ ꓡꓰ ꓫꓵ ꓮ ꓟꓬꓹ ꓙꓳˍ ꓡꓳ꓿ ꓕꓱ ꓟ ꓥꓯ ꓟꓲ ꓠꓯ ꓞꓳ ꓤ ꓬꓲ ꓡꓲ ꓥ ꓡꓳ꓿ ꓖꓳ ꓡꓱ ꓠꓬꓲ ꓠꓬꓲꓸ ꓠꓬꓲ ꓢꓲ ꓫꓬ ꓕꓳ ꓶ ꓗꓪ ꓠꓬ ꓪꓴ-ꓢ ꓥꓯ ꓣꓳ ꓔꓯ ꓮ ꓕꓯ ꓟꓲ ꓟꓽ ꓡꓳ ꓒꓲ ꓐꓰ ꓐꓯ ꓔ ꓡꓳ꓿ ꓦꓲ-ꓐꓱ-ꓣꓴ ꓕꓳ ꓶ 13 ꓕꓱ 5 ꓝꓲ ꓗꓪ ꓥꓪ ꓥꓯ ꓠꓴ ꓔꓯ ꓮ ꓕꓯ ꓟꓲ ꓟꓽ ꓡꓳ ꓒꓲ ꓐꓰ ꓣꓳ ꓔꓯ ꓪꓴ-ꓢ ꓡꓰ ꓪꓴꓽ ꓘꓶꓽ ꓖꓶ ꓔ ꓡꓳ꓿ ꓪꓴ-ꓢ ꓪꓴꓽ ꓘꓶꓽ ꓥꓯ ꓞꓳ ꓤ ꓪꓴꓽ ꓘꓶꓽ ꓡꓰ ꓐꓰ ꓟꓽ ꓥ꓿ ꓕꓲ ꓑꓹ ꓕꓲ ꓫꓵꓽ ꓟꓽ ꓗ ꓬꓲ ꓡꓰ ꓕꓲ ꓧꓪꓹ ꓪꓴꓽ ꓘꓶꓽ ꓖꓶ ꓗꓷ ꓠꓬ ꓕꓲ ꓞꓲꓼ ꓐꓱ ꓶ ꓥ ꓡꓳ꓿ ꓬꓲ ꓥꓯ ꓗꓶꓸ ꓟꓽ ꓗꓴ꓿ ꓖꓳ ꓡꓱ ꓠꓬꓲ ꓬꓲ ꓥꓯ ꓣꓳ ꓔꓯ ꓟꓽ ꓡꓳ ꓒꓲ ꓐꓰ ꓬꓲ ꓡꓰ ꓪꓴꓽ ꓘꓶꓽ ꓖꓶ ꓔ ꓟ ꓠꓬ ꓣꓳ ꓐꓱ ꓶ ꓢꓯꓼ ꓪꓽ ꓥ ꓡꓳ꓿ ꓮꓸ ꓫꓵ ꓑꓶꓸ ꓓꓴ ꓥ ꓡ ꓣꓳ ꓟꓲ ꓠꓯ ꓕꓱ ꓟ ꓗꓪ ꓞꓳ ꓙꓳ ꓔꓬ ꓕꓯ ꓫꓸ ꓙꓵ ꓟꓶꓽ ꓙꓵ ꓓꓴ ꓔꓳꓹ ꓜꓳꓽ ꓡ ꓕꓯ ꓣꓳ ꓪꓽ ꓮꓽ ꓘꓶꓸ ꓘꓴ ꓥ ꓟꓲ ꓪꓴ-ꓢ ꓟꓽ ꓓ ꓔꓳꓹˍ ꓟ ꓫꓵꓽ ꓫꓬ ꓡꓰ ꓓꓻ ꓕꓯ ꓪꓴ-ꓢ ꓥꓯ ꓢꓲ ꓡꓲ ꓡꓰ ꓡꓰ ꓐꓰ ꓓꓻˍ ꓟ ꓫꓵꓽ ꓫꓬ ꓡꓰ ꓐꓰ ꓓꓻ ꓕꓯ ꓣꓳ ꓠꓬ ꓮ ꓡꓲ ꓐꓰ ꓬꓰ ꓠꓬꓹ ꓡ꓿ ꓣꓳ ꓙꓵꓻ ꓠꓲꓹ ꓕꓲ ꓟ ꓙꓳˍ ꓡꓳ꓿ ꓕꓱ ꓙꓵꓻ ꓠꓲꓹ ꓥꓯ 27 ꓕꓳ ꓶ ꓗꓪ ꓥꓪ ꓥꓯ ꓠꓴ ꓔꓯ ꓟꓽ ꓡꓳ ꓒꓰ ꓥꓪ ꓐꓰ ꓕꓲ ꓡꓬꓼ ꓔꓬ ꓡꓰ ꓐꓯˍ ꓟ ꓪꓴ-ꓢ ꓐꓯ ꓘꓶ ꓔꓯ ꓙꓵꓽ ꓠꓽ ꓗ ꓡꓳ꓿ ꓣꓳ ꓪꓽ ꓘꓴˍ ꓟ ꓪꓴ-ꓢ ꓟꓽ ꓗꓷ ꓡ ꓟ ꓑꓶꓸ ꓓꓴ ꓪꓴ-ꓢ ꓥꓯ ꓣꓳ ꓒ ꓕꓲ ꓗꓪ ꓟꓽ ꓔꓬ ꓐꓰ ꓐꓯ ꓟ ꓠꓹ ꓟꓬꓽ ꓠꓬꓲ ꓣꓳ ꓙˍ ꓟ ꓥꓯ ꓪꓴ-ꓢ ꓐꓰ ꓕꓲ ꓡꓬꓼ ꓠꓲꓹ ꓟ ꓠꓯꓸꓼ ꓗꓪ ꓙꓻ ꓡꓯꓽ ꓧꓳ ꓠꓹ ꓟ ꓥ ꓡꓳ꓿ ꓖꓳ ꓡꓱ ꓠꓬꓲ ꓪꓴ-ꓢ ꓥꓯ ꓬꓲ ꓪꓴꓻ ꓘꓶꓽ ꓗꓷ ꓔ ꓟ ꓡꓰ ꓐꓰ ꓣꓳ ꓐꓰ ꓔꓬ ꓐꓯˍ ꓟ ꓮ ꓕꓯ ꓟꓲ ꓙꓵꓽ ꓔ꓿ ꓪꓴ-ꓢ ꓠꓴ ꓠꓲꓹ ꓪꓴ-ꓢ ꓪꓴꓻ ꓘꓶꓽ ꓥꓯ ꓣꓳ ꓟꓲ ꓠꓯ ꓗꓪ ꓕꓲ ꓣꓳ ꓛꓳꓽ ꓕꓲ ꓣꓳ ꓖꓶ ꓡꓰ ꓘꓳˍ ꓟ ꓪꓴꓻ ꓘꓶꓽ ꓡꓰ ꓐꓰ ꓟꓽ ꓗꓹ꓿ ꓕꓲ ꓣꓳ ꓛꓳꓽ ꓕꓲ ꓣꓳ ꓠꓲꓹ ꓠꓴ ꓡꓰ ꓧꓪꓹ ꓡꓳ ꓐꓰ ꓐꓯ ꓔ ꓥ ꓟꓲ ꓕꓲ ꓑꓹ ꓕꓲ ꓫꓵꓽ ꓬꓰˍ ꓟ ꓟꓲ ꓠꓯ ꓞꓳ ꓤ ꓠꓲꓹ ꓟ ꓡꓰ ꓐꓰ ꓟꓽ ꓗꓹ꓿ ꓢꓲ ꓒꓽ ꓬꓰ-ꓢꓴ ꓥꓯ ꓮ ꓟꓲ ꓕꓯ ꓥ ꓟꓲ ꓠꓬꓲꓸ ꓠꓬꓲ ꓥ ꓟꓲ ꓢꓸ ꓖꓶ ꓥ ꓟꓲ ꓕꓲ ꓡꓬꓼ ꓥꓳ ꓐꓰ 16 ꓕꓳ ꓶ ꓗꓪ ꓐꓯ ꓔ ꓡꓳ꓿ ꓮ ꓕꓯ ꓟꓲ ꓒꓳ-ꓡꓶ ꓙꓰˍ ꓟ ꓟꓽ ꓙꓳ꓿ ꓖꓳ ꓡꓱ ꓠꓬꓲ ꓕꓲ ꓠꓬꓲ ꓡꓰ ꓕꓲ ꓠꓬꓲ ꓣꓳ ꓔꓳꓹ ꓜꓳꓽ ꓔꓬ ꓟ ꓠꓲꓹ ꓫꓸ ꓟꓬ ꓫꓸ ꓓꓴ ꓮꓽ ꓙꓵ ꓔꓯ ꓪꓴ-ꓢ ꓥꓯ ꓥꓪ ꓒ ꓕꓲ ꓗꓪ ꓔꓬ ꓡꓳ ꓐꓰ ꓙꓵꓻ ꓠꓲꓹ ꓕꓱ ꓟ ꓔꓯ ꓪꓳꓻ ꓔ ꓢꓲ ꓠꓬꓲ ꓑꓶꓸ ꓑꓶꓸˍ ꓡꓰ ꓙꓰˍ ꓥꓳ ꓐꓯˍ ꓠꓬ ꓣꓳ ꓐꓱ ꓶ ꓙꓲ ꓖꓴ ꓙꓳˍ ꓟ ꓣꓳ ꓠꓲꓹ ꓟ ꓐꓱ ꓶ ꓣꓳ ꓦ ꓐꓱ ꓶ ꓣꓳ ꓦꓲ ꓐꓱ ꓶ ꓙꓲ ꓖꓴ ꓙꓳˍ ꓥꓳ ꓐꓯˍ ꓟ ꓔꓯ ꓢꓯꓼ ꓖꓶ ꓠꓲꓹ ꓫꓵˍ ꓡꓳ꓿ ꓮꓽ ꓙꓵ ꓢꓴ ꓔꓯ ꓫꓸ ꓟꓳ꓿